ᱱᱟᱦᱟᱜ ᱢᱮᱱᱟᱜ ᱵᱚ ᱞᱚᱭᱟᱨ PMG ᱨᱮ᱾ ᱟᱫᱚ ᱞᱚᱭᱟᱨ PMG ᱨᱮ ᱦᱩᱡᱩᱜ ᱵᱮᱴᱟ ᱠᱟᱱᱟ ᱠᱚ ᱟᱵᱚ ᱦᱚ ᱡᱟᱹᱛᱤ ᱦᱚ ᱠᱚ᱾ ᱟᱨ ᱱᱮᱱᱛᱟᱜ ᱦᱩᱡᱩᱜ ᱵᱮᱴᱟ ᱞᱟᱹᱜᱤᱫ ᱡᱚ 16 ᱛᱟᱹᱨᱤᱠᱷ ᱛᱮ ᱵᱟᱭᱤᱠ ᱨᱮᱞᱤ ᱚᱞ ᱞᱮᱱᱟ, ᱮᱱ ᱵᱟᱭᱤᱠ ᱨᱮᱞᱤ ᱜᱮ ᱱᱮᱱᱛᱟᱜ ᱦᱩᱡᱩᱜ ᱵᱮᱴᱟ ᱠᱟᱱᱟ᱾ ᱦᱟᱡᱟᱨ ᱦᱟᱡᱟᱨ ᱥᱚᱝᱠᱷᱭᱟ ᱨᱮ ᱱᱮᱱᱛᱟᱜ ᱦᱚ ᱠᱚᱠᱚ ᱦᱩᱡᱩᱜ ᱵᱮᱴᱟ ᱠᱟᱱᱟ᱾ ᱡᱟᱜᱟᱨ ᱨᱤᱠᱮᱣᱟ ᱫᱚ ᱳᱰᱤᱥᱟ ᱨᱮ, ᱳᱰᱤᱥᱟ ᱨᱮᱱᱟᱝ ᱟᱞᱟᱜᱽ ᱟᱞᱟᱜᱽ ᱰᱤᱥᱴᱨᱤᱠᱴ, ᱢᱚᱭᱩᱨᱵᱷᱚᱸᱡᱽ ᱦᱚᱵᱟᱣ, ᱠᱮᱣᱚᱱᱡᱷᱚᱨ ᱦᱚᱵᱟᱣ, ᱰᱷᱮᱝᱠᱟᱱᱟᱲ, ᱥᱩᱱᱫᱚᱨᱜᱚᱲ, ᱟᱞᱟᱜᱽ ᱟᱞᱟᱜᱽ ᱰᱤᱥᱴᱨᱤᱠᱴ ᱛᱮ ᱱᱮᱱᱛᱟᱜ ᱵᱟᱭᱤᱠ ᱨᱮᱞᱤ ᱠᱮᱛᱮ ᱠᱚ ᱵᱮᱴᱟ ᱠᱟᱱᱟ ᱦᱟᱡᱟᱨ ᱦᱟᱡᱟᱨ ᱥᱚᱝᱠᱷᱭᱟ ᱨᱮ᱾ ᱳᱰᱤᱥᱟ ᱨᱮ ᱟᱴᱠᱟᱨᱚᱜ ᱠᱟᱱᱟ ᱫᱚ, ᱳᱰᱤᱥᱟ ᱨᱮ ᱢᱮᱱᱟᱜ ᱠᱚᱣᱟ 15 ᱛᱮ 20 ᱞᱟᱠᱷ ᱟᱥᱯᱟᱥ ᱟᱵᱚ ᱦᱚ ᱡᱟᱹᱛᱤ ᱦᱚ ᱪᱤ ᱦᱚ ᱵᱷᱟᱥᱟ ᱛᱮ ᱡᱟᱜᱟᱨᱤᱛᱟᱱ ᱦᱚ ᱠᱚ ᱢᱮᱱᱟᱜ ᱠᱚᱣᱟ᱾ ᱢᱮᱱᱫᱚ ᱫᱩᱠᱩ ᱨᱮᱭᱟᱜ ᱠᱟᱡᱤ ᱱᱮᱱᱟ ᱫᱚ ᱥᱚᱨᱠᱟᱨ 15 ᱞᱟᱠᱷ ᱛᱮ 20 ᱞᱟᱠᱷ ᱦᱚ ᱢᱮᱱᱟᱜ ᱠᱚ ᱨᱮᱦᱚᱸ ᱥᱚᱨᱠᱟᱨ ᱟᱠᱚᱣᱟᱜ ᱵᱷᱟᱥᱟ ᱨᱟᱡᱽᱡᱚ ᱵᱷᱟᱥᱟ ᱨᱮᱭᱟᱜ ᱢᱟᱱᱭᱚᱛᱟ ᱠᱟᱭ ᱮᱢᱟ ᱠᱟᱫᱟ᱾ ᱟᱠᱚ ᱱᱮᱱᱛᱟ ᱦᱩᱡᱩᱜ ᱠᱮᱛᱮ ᱱᱮᱱᱟ ᱜᱮᱠᱚ ᱠᱟᱡᱤ ᱟᱹᱜᱩᱭ ᱛᱮᱱᱮ ᱫᱚ ᱳᱰᱤᱥᱟ ᱨᱮ ᱦᱚ ᱵᱷᱟᱥᱟ ᱡᱚ ᱢᱮᱱᱟᱜ ᱟᱠᱟᱫᱟ, ᱮᱱ ᱵᱷᱟᱥᱟ ᱫᱤᱛᱤᱭᱚ ᱨᱟᱡᱽᱵᱷᱟᱥᱟ ᱢᱮᱱᱛᱮ ᱥᱚᱨᱠᱟᱨ ᱢᱟᱱᱭᱚᱛᱟ ᱮᱢᱮᱠᱟ ᱢᱮᱱᱛᱮ ᱠᱚ ᱫᱟᱹᱵᱤ ᱟᱹᱜᱩᱭ ᱛᱮᱱᱮ᱾ ᱛᱚ ᱱᱮᱱ ᱫᱟᱹᱵᱤ ᱤᱫᱤ ᱠᱮᱛᱮ ᱜᱮ ᱛᱤᱥᱤᱧ ᱵᱷᱩᱵᱽᱱᱮᱥᱚᱨ ᱨᱮ ᱦᱟᱡᱟᱨ ᱦᱟᱡᱟᱨ ᱥᱚᱝᱠᱷᱭᱟ ᱨᱮ ᱱᱮᱱᱛᱟ ᱞᱚᱭᱟᱨ PMG ᱛᱮ ᱠᱚ ᱵᱮᱴᱟ ᱟᱠᱟᱱᱟ, ᱡᱚ ᱟᱯᱮ ᱯᱮ ᱧᱮᱞ ᱫᱟᱲᱮ ᱠᱚ ᱛᱟᱦᱮᱱᱟ᱾ ᱚᱠᱚᱭ ᱫᱚ ᱵᱟᱭᱤᱠ ᱛᱮᱠᱚ ᱦᱤᱡᱩᱜ ᱠᱟᱱᱟ, ᱚᱠᱚᱭ ᱫᱚ ᱵᱚᱥ ᱠᱚᱛᱮ ᱠᱚ ᱦᱤᱡᱩᱜ ᱠᱟᱱᱟ, ᱚᱠᱚᱭ ᱫᱚ ᱴᱨᱮᱱ ᱠᱚᱛᱮ ᱠᱚ ᱦᱤᱡᱩᱜ ᱠᱟᱱᱟ᱾ ᱮᱱᱠᱟ ᱵᱚᱦᱩᱛ ᱦᱟᱡᱟᱨ ᱦᱟᱡᱟᱨ ᱥᱚᱝᱠᱷᱭᱟ ᱨᱮ ᱱᱮᱱᱛᱟ ᱠᱚ ᱦᱤᱡᱩᱜ ᱵᱮᱴᱟ ᱠᱟᱱᱟ ᱞᱚᱭᱟᱨ PMG ᱛᱮ ᱨᱮ, ᱮᱱᱛᱮ ᱟᱠᱚᱣᱟᱜ ᱥᱚᱠᱛᱤ ᱠᱚ ᱯᱨᱚᱫᱚᱨᱥᱚᱱᱮᱫ ᱛᱟᱦᱮᱱᱟ᱾ ᱱᱮᱱᱛᱟ ᱨᱮ ᱳᱯᱮᱱ ᱥᱤᱫᱷᱟᱹ ᱥᱤᱫᱷᱤ ᱠᱚ ᱠᱟᱡᱤ ᱛᱟᱦᱮᱱᱟ, ᱡᱩᱫᱤ ᱥᱚᱨᱠᱟᱨ ᱫᱤᱛᱤᱭᱚ ᱨᱟᱡᱽᱵᱷᱟᱥᱟ ᱢᱮᱱᱛᱮ ᱢᱟᱱᱭᱚᱛᱟ ᱠᱟᱜ ᱢᱮᱭᱟ, ᱮᱱᱫᱚ ᱦᱤᱡᱩᱜ ᱛᱮᱱ ᱥᱚᱢᱚᱭ ᱨᱮ ᱥᱚᱨᱠᱟᱨ ᱟᱵᱚ ᱫᱤᱥᱚᱢᱮ ᱛᱮᱵᱚ ᱦᱟᱨ ᱚᱞ ᱰᱤᱭᱮ ᱢᱮᱱᱛᱮ ᱠᱚ ᱠᱟᱡᱤ ᱨᱮᱱᱟᱜ ᱛᱟᱦᱮᱱᱟ᱾ ᱮᱱᱠᱟ ᱞᱮᱠᱟ ᱛᱮᱜᱮ ᱟᱸᱰᱚᱜ ᱜᱮ ᱛᱟᱠᱚ ᱟᱠᱚᱣᱟᱜ ᱫᱟᱹᱵᱤ ᱨᱤᱠᱮ ᱠᱟᱱᱟ᱾ ᱡᱚ MLA teacher ᱥᱚᱨᱠᱟᱨᱮ ᱱᱤᱡᱩᱠᱛᱤ ᱠᱮᱫ ᱠᱚᱣᱟ, ᱮᱱ MLA teacher ᱟᱸᱰᱚᱜ 500 ᱴᱩ ᱟᱞᱟᱜᱽ ᱟᱞᱟᱜᱽ ᱡᱟᱭᱜᱟ ᱨᱮ ᱱᱤᱡᱩᱠᱛᱤ ᱠᱚ ᱠᱟ ᱢᱮᱱᱛᱮ ᱟᱠᱚᱣᱟᱜ ᱫᱟᱹᱵᱤ ᱠᱚ ᱨᱤᱠᱮ ᱠᱟᱱᱟ᱾ ᱟᱸᱰᱚ ᱮᱱᱠᱟ ᱞᱮᱠᱟ ᱜᱮ ᱟᱸᱰᱚᱜ ᱛᱮ ᱫᱟᱹᱵᱤ ᱛᱟᱠᱚ ᱢᱮᱱᱟᱜᱼᱟ, ᱡᱚ ᱟᱵᱚ ᱤᱭᱩᱱᱤᱵᱷᱟᱨᱥᱤᱴᱤ ᱢᱮᱱᱟᱜᱼᱟ, ᱤᱭᱩᱱᱤᱵᱷᱟᱨᱥᱤᱴᱤ ᱨᱮ ᱦᱚ ᱵᱷᱟᱥᱟ ᱛᱮ ᱚᱞ ᱯᱟᱲᱦᱟᱣ ᱦᱚᱵᱟᱣ ᱠᱟ ᱢᱮᱱᱛᱮ ᱠᱚ ᱫᱟᱹᱵᱤ ᱠᱚ ᱨᱤᱠᱮ ᱠᱟᱱᱟ᱾ ᱥᱟᱱᱟᱢ ᱠᱚ ᱡᱚᱦᱟᱨ᱾ ᱟᱹᱞᱤᱧ ᱞᱚᱠᱷᱢᱤᱫᱷᱚᱨ ᱥᱤᱝ ᱛᱤᱭᱩ, All India Ho Language Action Committee ᱪᱮ ᱵᱷᱟᱨᱚᱛ ᱫᱤᱥᱚᱢ ᱦᱚ ᱦᱟᱭᱟᱢ ᱯᱟᱱᱟᱭᱴᱤ ᱠᱚᱢᱤᱴᱤ ᱨᱮᱱ ᱥᱟᱫᱟᱭᱟ ᱪᱚᱢᱠᱮ᱾ ᱟᱹᱞᱤᱧ ᱛᱤᱥᱤᱝ ᱱᱤᱱᱛᱟ ᱨᱮ ᱦᱤᱡᱩᱜ ᱮᱠᱮᱱ ᱥᱟᱵᱮᱱ ᱵᱷᱟᱥᱟᱵᱤᱨ ᱠᱚ ᱟᱹᱞᱤᱧ ᱯᱮ ᱛᱮ ᱞᱤᱧ ᱮᱞᱟᱫᱟᱨ ᱟᱠᱚ ᱛᱟᱱᱟ᱾ ᱤᱱᱟᱹ ᱞᱚ ᱛᱮ ᱚᱠᱚᱱ ᱠᱚ ᱠᱟᱠᱚ ᱦᱤᱡᱩᱜ ᱵᱮᱴᱟᱭᱮᱱᱟ, ᱰᱮᱸᱜᱟ ᱠᱚ ᱮᱢ ᱠᱮᱫᱟ, ᱤᱱᱤ ᱠᱚ ᱜᱮ ᱮᱠᱥᱚᱱ ᱠᱚᱢᱤᱴᱤ ᱯᱮ ᱛᱮ ᱵᱤᱛᱤ ᱮᱢ ᱞᱤᱧ ᱮᱢᱟ ᱠᱚ ᱛᱟᱱᱟ᱾ ᱛᱤᱱᱟᱹᱜ ᱥᱚᱨᱠᱟᱨ ᱛᱟᱨ ᱫᱟᱹᱵᱤ ᱨᱮᱜᱮ? ᱛᱤᱥᱤᱝ ᱥᱚᱨᱠᱟᱨ ᱛᱟᱨ ᱫᱟᱹᱵᱤ ᱢᱮᱱᱟᱜ ᱥᱟᱵᱮᱱ ᱠᱚᱭ ᱛᱮ ᱟᱭᱟᱨ ᱡᱮ ᱳᱰᱤᱥᱟ ᱨᱮ ᱦᱚ ᱵᱷᱟᱥᱟ ᱫᱤᱛᱤᱭᱚ ᱨᱟᱡᱽ ᱵᱷᱟᱥᱟ ᱜᱷᱳᱥᱚᱱᱟ ᱟᱠᱟᱫ ᱢᱮᱱᱛᱮ᱾ ᱪᱮᱱᱟ ᱨᱮᱭᱟᱜ ᱳᱰᱤᱥᱟ ᱢᱤᱫ ᱵᱷᱟᱥᱟ ᱵᱷᱤᱛᱛᱤᱠ ᱨᱟᱡᱽᱡᱚ᱾ ᱪᱤᱢᱤᱛᱮ ᱵᱟᱭᱮᱱᱮ ᱳᱰᱤᱥᱟ ᱨᱮ ᱩᱯᱩᱱᱤᱭᱟᱹ ᱢᱚᱭᱟ ᱞᱮᱠᱟ ᱡᱤᱞᱟ ᱠᱚ ᱤᱫᱤ ᱠᱟᱛᱮ ᱵᱟᱭ ᱞᱮᱱᱟ᱾ ᱚᱠᱚᱱᱟ ᱠᱩᱴᱤ ᱯᱮ ᱨᱮ ᱢᱮᱱᱟᱜ ᱵᱩᱮ ᱢᱚᱭᱩᱨᱵᱷᱚᱸᱡᱽ, ᱠᱮᱣᱡᱷᱚᱨ, ᱥᱩᱱᱫᱚᱨᱜᱚᱲ, ᱟᱵᱩ ᱫᱚ ᱪᱟᱱᱟᱯ ᱛᱮᱵᱩ ᱢᱤᱥᱟᱹᱭᱟᱱᱟ᱾ ᱮᱱ ᱱᱤᱢᱤᱛᱮ ᱟᱵᱩᱣᱮ ᱵᱷᱟᱥᱟ ᱚᱸᱰᱚ ᱟᱹᱫᱤᱵᱟᱹᱥᱤ ᱠᱚᱣᱟᱜ ᱵᱷᱟᱥᱟ ᱤᱱᱟ ᱪᱤᱞᱤᱠᱟᱛᱮ ᱥᱩᱨᱚᱠᱠᱷᱤᱛ ᱦᱩᱵᱟᱣᱟ, ᱤᱱᱟ ᱨᱮᱭᱟᱜ ᱠᱚᱭ ᱠᱟᱱᱩᱱ ᱯᱨᱟᱵᱫᱷᱟᱱ ᱠᱟ ᱦᱩᱵᱟᱭᱟᱱᱟ᱾ ᱤᱥᱤᱱ ᱮᱱᱮ ᱮᱱᱟ ᱜᱮ ᱟᱵᱩ ᱥᱚᱢᱟᱡᱽ ᱯᱟᱭᱛᱮ ᱥᱚᱨᱠᱟᱨ ᱛᱟᱨᱮ ᱫᱟᱵᱤ ᱢᱮᱱᱟᱜ ᱡᱮ ᱥᱚᱨᱠᱟᱨ ᱳᱰᱤᱥᱟ ᱥᱚᱨᱠᱟᱨᱤ ᱵᱷᱟᱥᱟ ᱟᱭᱤᱱ 1954, ᱳᱰᱤᱥᱟ ᱥᱚᱨᱠᱟᱨᱤ ᱵᱷᱟᱥᱟ ᱟᱭᱤᱱ 1954 ᱨᱮ ᱥᱚᱝᱥᱳᱫᱷᱚᱱ ᱟᱹᱜᱩ ᱠᱮᱫᱛᱮ ᱦᱚ ᱵᱷᱟᱥᱟ ᱳᱰᱤᱥᱟ ᱨᱮ ᱚᱯᱷᱤᱥᱤᱭᱟᱞ ᱵᱷᱟᱥᱟ ᱢᱮᱱᱛᱮ ᱢᱤᱥᱮ ᱠᱟ᱾ ᱱᱮᱱ ᱠᱟᱡᱤ ᱟᱵᱩ ᱱᱟᱢᱟ ᱫᱚ ᱠᱟᱵᱩ ᱠᱟᱡᱤ ᱛᱮᱱᱮ ᱡᱷᱟᱲᱠᱷᱚᱸᱰ ᱨᱮ ᱦᱩᱵᱟ ᱠᱟᱱᱟ, ᱛᱨᱤᱯᱩᱨᱟ ᱨᱮ ᱦᱩᱵᱟ ᱠᱟᱱᱟ, ᱚᱨᱩᱬᱟᱪᱚᱞ ᱯᱨᱚᱫᱮᱥ ᱨᱮ ᱦᱩᱵᱟ ᱠᱟᱱᱟ, ᱟᱥᱟᱢ ᱨᱮ ᱦᱩᱵᱟ ᱠᱟᱱᱟ, ᱡᱟᱢᱢᱩ ᱠᱟᱥᱢᱤᱨ ᱨᱮ ᱦᱩᱵᱟ ᱠᱟᱱᱟ᱾ ᱮᱱᱟ ᱢᱮᱱᱛᱮ ᱟᱵᱩ ᱱᱮᱱ ᱫᱟᱵᱤ ᱵᱩ ᱨᱤᱠᱮ ᱛᱟᱱᱟ᱾ ᱳᱰᱤᱥᱟ ᱨᱮ ᱛᱤᱱᱟᱹᱜ ᱥᱚᱝᱠᱷᱭᱟ ᱦᱚ ᱵᱷᱟᱥᱟ ᱦᱚ ᱢᱮᱱᱟᱜ ᱠᱚᱣᱟ? ᱳᱰᱤᱥᱟ ᱨᱮ ᱠᱚᱢ ᱥᱮ ᱠᱚᱢ 15 ᱞᱟᱠᱷ ᱞᱮᱠᱟ ᱦᱚ ᱠᱚ ᱢᱮᱱᱟᱜ ᱠᱚᱣᱟ᱾ ᱚᱠᱚᱱ ᱠᱚ ᱦᱚ, ᱢᱩᱱᱰᱮ, ᱠᱳᱞ, ᱠᱚᱞᱦᱚ ᱧᱩᱛᱩᱢ ᱛᱮᱠᱚ ᱚᱞ ᱟᱠᱟᱱᱟ, ᱦᱚ ᱵᱷᱟᱥᱟ ᱠᱚ ᱠᱟᱡᱤ ᱛᱮᱱᱮ᱾ ᱤᱱᱟ ᱵᱟᱫ ᱦᱚ ᱠᱚᱞᱚ ᱦᱚ ᱦᱟᱛᱩ ᱨᱮ ᱛᱟᱭᱤᱱ ᱛᱮᱱ ᱮᱥᱩ ᱯᱩᱨᱮ ᱮᱴᱟᱜ ᱡᱟᱹᱛᱤ ᱦᱚ ᱠᱚ ᱤᱱᱤ ᱠᱚ ᱦᱚ ᱵᱷᱟᱥᱟ ᱜᱮᱠᱚ ᱠᱟᱡᱤ ᱛᱮᱱᱮ ᱮᱸᱜᱟᱭᱚ ᱢᱤᱥᱮᱯ ᱛᱮ᱾ ᱮᱱᱫᱚ ᱱᱚᱢᱵᱚᱨ ᱠᱟᱡᱤ ᱨᱮᱫᱚ 20 ᱞᱟᱠᱷ ᱛᱮ ᱞᱟ ᱦᱩᱵᱟ ᱫᱟᱭᱩᱜᱼᱟ᱾ ᱟᱪᱪᱷᱟ, ᱥᱚᱨᱠᱟᱨ ᱡᱩᱫᱤ ᱠᱟᱭ ᱵᱤᱫᱟᱱ ᱫᱚ ᱟᱜᱟᱢᱤ ᱯᱚᱫᱚᱠᱷᱮᱯ ᱪᱤᱱᱟᱜ ᱠᱚ ᱯᱮ ᱤᱫᱤᱭᱟ? ᱥᱚᱨᱠᱟᱨ ᱟᱞᱤᱭᱟᱜ ᱟᱥᱟ ᱢᱮᱱᱟᱜ ᱡᱮ ᱥᱚᱨᱠᱟᱨ ᱢᱟᱱᱟᱛᱤᱝᱮ ᱫᱟᱵᱤ, ᱡᱩᱫᱤ ᱠᱟᱭ ᱢᱟᱱᱟᱛᱤᱝᱮ ᱪᱤᱠᱟᱱ ᱟᱱᱫᱳᱞᱚᱱ ᱦᱚᱵᱟᱣᱟ, ᱪᱤᱞᱤᱠᱮ ᱟᱱᱫᱳᱞᱚᱱ ᱦᱚᱵᱟᱣᱟ, ᱩᱜᱽᱨᱚ ᱨᱩᱯ ᱛᱮ ᱪᱤᱞᱤᱠᱮ ᱦᱚᱵᱟᱣᱟ, ᱤᱱᱟ ᱫᱚ ᱱᱟ ᱫᱚ ᱠᱟᱞᱤᱝ ᱠᱟᱡᱮ ᱫᱟᱹᱭᱮ᱾ ᱠᱤᱱᱛᱩ ᱦᱚ ᱥᱚᱢᱟᱡᱽ ᱨᱮᱱ ᱦᱚ ᱠᱚᱣᱟᱜ ᱥᱟᱱᱟᱝ ᱡᱮ ᱟᱠᱚ ᱯᱩᱨᱮ ᱫᱤᱱ ᱚᱯᱚᱢᱟᱱ ᱠᱟᱠᱚ ᱥᱟᱦᱟᱛᱤᱝᱭᱟ, ᱯᱩᱨᱮ ᱫᱤᱱ ᱚᱯᱚᱢᱟᱱ ᱠᱟᱠᱚ ᱥᱟᱦᱟᱛᱤᱝᱭᱟ, ᱠᱩᱨᱠᱩᱨᱮ ᱱᱟᱠᱚ, ᱠᱩᱞᱮ ᱞᱮᱠᱟ ᱠᱚ ᱠᱟᱠᱟᱞᱟᱭᱟ, ᱤᱱᱟ ᱦᱩᱡᱩᱜ ᱛᱮᱱ ᱫᱤᱱ ᱨᱮ ᱱᱮᱞᱚᱜᱼᱟ᱾ ᱠᱟᱱᱟᱞᱮ ᱱᱟ ᱥᱟᱞᱟᱭᱵᱮᱰᱟ ᱜᱨᱟᱢ ᱯᱚᱧᱪᱟᱭᱮᱛ, ᱚᱸᱰᱚ ᱵᱞᱚᱠ ᱫᱚ ᱟᱞᱮ ᱫᱚ ᱴᱷᱟᱠᱩᱨᱢᱩᱱᱰᱟ ᱮᱢ ᱯᱟᱭ ᱛᱮ ᱥᱚᱵᱮᱱ ᱯᱟᱭ ᱛᱮᱠᱚ ᱦᱤᱡᱩᱜ ᱠᱟᱱᱟ ᱠᱮᱣᱡᱷᱚᱨ ᱨᱮᱱ ᱠᱚ, ᱚᱸᱰᱚ ᱢᱚᱭᱩᱨᱵᱷᱚᱸᱡᱽ ᱨᱮᱱ ᱡᱮᱞᱟ ᱨᱮᱱ ᱠᱚ ᱦᱤᱡᱩᱜ ᱮᱠᱮᱱᱮ ᱦᱚ ᱵᱷᱟᱥᱟ ᱪᱤᱞᱠᱟ ᱟᱞᱮ ᱫᱤᱛᱤᱭᱚ ᱨᱟᱡᱽᱡᱚ ᱵᱷᱟᱥᱟ ᱵᱷᱟᱵᱮ ᱨᱮ ᱜᱨᱚᱦᱚᱬᱚᱜᱼᱟ, ᱤᱱᱟᱹ ᱢᱮᱱ ᱟᱞᱮ ᱱᱮᱱ ᱵᱷᱩᱵᱽᱱᱮᱥᱚᱨ ᱞᱮ ᱵᱷᱮᱴᱟ ᱟᱠᱟᱱᱟ᱾ ᱡᱚᱦᱟᱨ, ᱟᱹᱞᱤᱧ ᱫᱚ ᱦᱚᱵᱟᱭᱱᱟᱞᱤᱧ ᱢᱚᱴᱠᱟ ᱵᱤᱨᱩᱣᱟᱹ, ᱢᱚᱭᱩᱨᱵᱷᱚᱸᱡᱽ ᱟᱹᱫᱤᱵᱟᱹᱥᱤ ᱦᱚ ᱥᱚᱢᱟᱡᱽ ᱠᱚᱢᱤᱴᱤ ᱨᱮᱱ ᱡᱤᱞᱟ ᱯᱨᱮᱥᱤᱰᱮᱱᱴ ᱟᱸᱰᱚ ᱨᱟᱡᱽᱡᱚ ᱯᱨᱮᱥᱤᱰᱮᱱᱴ ᱦᱚᱸ ᱢᱮᱱᱟᱜ ᱞᱤᱧᱟᱹ᱾ ᱛᱤᱥᱤᱧ ᱟᱞᱮ ᱵᱷᱩᱵᱽᱱᱮᱥᱚᱨ ᱦᱤᱡᱩᱜ ᱨᱮᱭᱟᱜ ᱠᱟᱨᱚᱱ ᱫᱚ, ᱟᱵᱚ ᱡᱚ ᱳᱰᱤᱥᱟ ᱨᱮ ᱡᱟᱜᱮ ᱦᱚ ᱦᱚᱱ ᱠᱚ ᱥᱚᱵᱮᱱ ᱨᱟᱡᱽᱡᱚ ᱨᱮ ᱮᱢᱟᱫ ᱠᱚᱣᱟ, ᱡᱷᱟᱲᱠᱷᱚᱸᱰ ᱨᱮᱦᱚᱸ ᱟᱵᱚ ᱫᱤᱛᱤᱭᱚ ᱨᱟᱡᱽ ᱵᱷᱟᱥᱟ, ᱠᱤᱱᱛᱩ ᱳᱰᱤᱥᱟ ᱫᱤᱥᱚᱢ ᱨᱮᱱ ᱦᱚ ᱠᱚ ᱛᱤᱥᱤᱧ ᱢᱟᱱᱮ ᱠᱟ ᱮᱢᱟ ᱠᱚ ᱛᱟᱱ ᱤᱫᱤ ᱠᱮᱫ ᱛᱮ ᱛᱤᱥᱤᱧ ᱟᱞᱮ ᱚᱞ ᱠᱮᱫ ᱛᱮ ᱵᱟᱨ ᱵᱟᱨ ᱞᱮ ᱮᱢᱟ ᱠᱟᱫᱟ, ᱢᱮᱱᱫᱚ ᱠᱚᱢᱤᱴᱤ ᱯᱮ ᱛᱮ ᱠᱟ ᱢᱟᱱᱟ ᱛᱤᱧ ᱮᱱᱮ ᱛᱮ ᱛᱤᱥᱤᱧ ᱟᱵᱚ ᱱᱮᱱ ᱨᱟᱡᱽ ᱨᱟᱥᱛᱟ ᱟᱞᱮ ᱞᱮ ᱦᱤᱡᱩᱜ ᱠᱟᱱᱟ᱾ ᱟᱵᱚ ᱵᱷᱟᱥᱟ ᱫᱤᱛᱤᱭᱚ ᱨᱟᱡᱽ ᱵᱷᱟᱥᱟ ᱞᱟᱹᱜᱤᱫ ᱛᱮ ᱠᱮᱡᱤ ᱛᱮ ᱯᱤᱡᱤ ᱦᱟᱹᱵᱤᱡ ᱟᱵᱚ ᱦᱚ ᱯᱟᱲᱦᱟᱣ ᱦᱚᱵᱟᱱ ᱫᱚᱨᱠᱟᱨᱟ᱾ ᱟᱸᱰᱚ ᱟᱵᱚᱣᱟᱜ ᱡᱮ 500 ᱥᱤᱠᱠᱷᱟ ᱠᱚ ᱥᱤᱴ ᱵᱟᱹᱠᱤ ᱢᱮᱱᱟᱜᱼᱟ, ᱮᱱᱟ ᱪᱤᱞᱠᱟ ᱯᱷᱩᱞᱯᱷᱤᱞᱚᱜᱼᱟ, ᱮᱱᱟ ᱞᱟᱹᱜᱤᱫ ᱠᱚ ᱤᱫᱤ ᱠᱮᱫ ᱛᱮ ᱟᱵᱚ ᱛᱤᱥᱤᱧ ᱫᱟᱹᱵᱤ ᱡᱚᱜᱟᱣ ᱠᱟᱫᱟ᱾ ᱮᱱ ᱫᱟᱹᱵᱤ ᱤᱫᱤ ᱠᱮᱫ ᱛᱮ ᱛᱤᱥᱤᱧ ᱦᱟᱜᱟ ᱠᱚ ᱦᱟᱡᱟᱨ ᱦᱟᱡᱟᱨ ᱦᱟᱜᱟ ᱦᱚ ᱠᱚ ᱱᱮᱱᱛᱟ ᱨᱟᱡᱽ ᱨᱟᱥᱛᱟ ᱞᱮ ᱦᱤᱡᱩᱜ ᱟᱠᱟᱱᱟ᱾ ᱟᱪᱪᱷᱟ, ᱢᱚᱭᱩᱨᱵᱷᱚᱸᱡᱽ ᱛᱮ ᱪᱤᱢᱤᱱ ᱯᱮ ᱦᱤᱡᱩᱜ ᱠᱟᱱᱟ? ᱢᱚᱭᱩᱨᱵᱷᱚᱸᱡᱽ ᱛᱮᱞᱮ ᱦᱤᱡᱩᱜ ᱠᱟᱱᱟ, ᱠᱚᱢ ᱥᱮ ᱠᱚᱢ ᱟᱞᱮ 5000 ᱞᱮᱠᱟ ᱢᱚᱭᱩᱨᱵᱷᱚᱸᱡᱽ ᱛᱮᱞᱮ ᱦᱤᱡᱩᱜ ᱠᱟᱱᱟ᱾